ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓐꓹ ꓟ ꓬꓲꓼ ꓤ ꓠꓬꓲ ꓤ ꓐꓴ꓾ ꓮꓽ ꓙꓵ ꓢꓴ ꓔꓯ ꓠꓬꓲ ꓠꓬꓲ ꓔꓯ ꓕꓲ ꓧꓶꓹ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓲ ꓙ ꓟꓳ ꓙ ꓠꓲꓹ ꓫꓵˍ ꓟ ꓠꓬ ꓠꓲꓹ ꓡꓶꓽ ꓐꓯ ꓟ ꓕꓱ ꓕꓲ ꓒꓳꓹ ꓗꓪ ꓐꓰ ꓢꓲ ꓙ ꓟꓳ ꓙ ꓩꓴ ꓡ ꓥꓳ꓿ ꓮ ꓐꓹ ꓐꓹ ꓐ ꓪꓴ-ꓢ ꓡꓰ ꓣꓳ ꓔꓯ ꓚꓰꓼ ꓔ ꓟ ꓬꓲ ꓓꓶ ꓙꓱꓽ ꓬꓲ ꓬꓰ ꓢꓲ ꓠꓬ ꓬꓲ ꓔꓯ ꓢꓷꓸ ꓠꓹ ꓟ ꓐꓰ ꓕꓲ ꓠꓬꓲ ꓙꓳˍ ꓠꓬ ꓬꓲ ꓐꓰ ꓕꓲ ꓡꓬ ꓔꓬ ꓪ ꓠꓹ ꓟ ꓥ ꓡꓳ꓿ ꓖꓳ ꓟ ꓑꓶꓸ ꓓꓴ ꓟꓲ ꓠꓯ ꓞꓳ ꓤ ꓪꓴꓽ ꓠꓬ ꓚꓰꓼ ꓢꓲ ꓢꓲ ꓒꓽ ꓔꓯ ꓢꓷꓸ ꓪ ꓥꓳ꓿ ꓞꓳ ꓤ ꓐꓱ ꓶ ꓕꓲ ꓞꓲꓼ ꓕꓲ ꓑ ꓢꓯꓼ ꓟꓬ ꓙꓳ ꓟꓶ ꓠꓹ ꓟ ꓠꓬ ꓬꓲ ꓠꓲꓹ ꓡꓶꓽ ꓟꓲ ꓥ ꓡꓳ꓿ ꓣꓳ ꓟꓲ ꓠꓯ ꓞꓳ ꓤ ꓥ ꓟꓲ ꓦ ꓙ ꓖꓴ ꓕꓱ ꓟ ꓗꓪ ꓫꓱꓽ ꓪ ꓥꓳ꓿ ꓪꓴ-ꓢ ꓬꓲ ꓚꓰꓼ ꓔ ꓟ ꓮꓽ ꓙꓵ ꓐꓰ ꓬꓲ ꓣꓱꓽ ꓛꓰ ꓔꓯ ꓜꓻ ꓜꓲꓼ ꓠꓲꓹ ꓐꓰ ꓪꓴ-ꓢ ꓡꓰ ꓶꓻ ꓔ ꓟ ꓥ ꓡꓳ꓿ ꓕꓱ ꓟ ꓔꓯ ꓣꓳ ꓬꓲ ꓜꓲꓼ ꓢꓷꓸ ꓢꓲ ꓬꓲ ꓡꓰ ꓟꓬꓱꓽ ꓔꓯ ꓓꓳꓹ ꓟꓴ ꓫꓱꓸ ꓖꓶ ꓡꓯ꓿ ꓣꓳ ꓟꓲ ꓠꓯ ꓞꓳ ꓤ ꓠꓲꓹ ꓫꓵˍ ꓟ ꓔꓯ ꓧꓶꓸ ꓕꓯ ꓓꓴ ꓙ ꓠꓬꓲ ꓡꓯ꓿ ꓣꓳ ꓟꓲ ꓠꓯ ꓞꓳ ꓤ ꓠꓲꓹ ꓫꓵˍ ꓟ ꓠꓬ ꓗꓹ ꓛꓲ ꓓꓴ ꓝꓮꓲ ꓟꓽ ꓞꓲ ꓐꓳˍ ꓟ ꓔꓬ ꓢ ꓟ ꓕꓱ ꓡꓱ ꓫꓵꓽ ꓥ ꓡꓳ꓿ ꓕꓱ ꓫꓵꓽ ꓫꓵꓽ ꓔꓯ ꓣꓳ ꓟꓽ ꓓꓴ ꓙ ꓙ ꓟꓽ ꓢꓳꓽ ꓠꓬꓲ ꓠꓬꓲ ꓬꓰ ꓕꓲ ꓠꓽ ꓬꓲ ꓙꓵꓹ ꓮ ꓟꓬ ꓖꓴˍ ꓥꓳ꓿ ꓣꓳ ꓚꓲ ꓛꓬ ꓠꓲꓹ ꓡꓶꓽ ꓗꓪ ꓐꓰ ꓙꓵꓽˍ ꓟ ꓬꓲꓻ ꓐꓷˍ ꓠꓬ ꓒꓴꓽ ꓶ ꓙꓳˍ ꓥꓳ꓿ ꓔꓯ ꓥꓳ꓾ ꓠꓴ ꓮꓸ ꓫꓵ ꓬꓰ ꓠꓲꓹ ꓫꓵˍ ꓡ꓾ ꓠꓴ ꓮꓸ ꓫꓵ ꓣꓱꓽ ꓬꓲꓼ ꓗꓪ ꓡ꓾ ꓟꓽ ꓥ ꓠꓬ ꓮꓸ ꓫꓵ ꓐꓱ ꓶ ꓙꓲ ꓖꓴ ꓙꓳ ꓢꓴ ꓬꓰˍ ꓟ ꓥ ꓡ ꓐꓰ ꓠꓽ ꓠꓬꓲ ꓪˍ ꓥꓳ꓿ ꓬꓲ ꓬꓰ ꓢꓲ ꓠꓬ ꓪꓴ-ꓢ ꓬꓲ ꓐꓱ ꓡꓱˍ ꓟ ꓗꓴꓷꓼ ꓗꓪ ꓬꓲ ꓐꓰ ꓕꓲ ꓡꓬ ꓔꓬ ꓪ ꓠꓹ ꓟ ꓥ ꓡꓳ꓿ ꓟꓲ ꓠꓯ ꓗꓪ ꓙꓳˍ ꓟ ꓮꓽ ꓙꓵ ꓟꓽ ꓙꓳˍ ꓟ ꓧꓶꓸ ꓕꓯ ꓡꓰ ꓣꓳ ꓮ ꓐꓽ ꓐꓹ ꓐ ꓪꓴ-ꓢ ꓠꓬ ꓙꓳˍ ꓡꓳ ꓫꓵꓽ ꓥ ꓡꓳ꓿ ꓟꓲ ꓠꓯ ꓗꓪ ꓙꓳˍ ꓟ ꓮꓽ ꓙꓵ ꓠꓬ ꓬꓲ ꓗꓪ ꓐꓰ ꓡꓻ ꓡꓳ꓿ ꓖꓳ ꓡꓱ ꓢꓲ ꓬꓲ ꓡꓰ ꓚꓰꓼ ꓔ ꓟ ꓥ ꓕ ꓑꓳ ꓠꓬ ꓮꓽ ꓘꓶꓸ ꓙꓲˍ ꓟ ꓥ ꓡꓳ ꓐꓰ ꓬꓲ ꓚꓰ ꓬꓲ ꓪꓴꓸ ꓗꓪ ꓥ ꓟꓲ ꓣꓳ ꓕꓲ ꓡꓰ ꓢꓷ ꓪ ꓡꓳ꓿ ꓠꓲꓹ ꓠꓴˍ ꓟ ꓮ ꓐꓽ ꓟ ꓬꓲꓼ ꓤ ꓠꓬꓲ ꓤ ꓐꓴ꓾ ꓪꓴ-ꓢ ꓠꓬ ꓞꓳ ꓤ ꓠꓲꓹ ꓡꓶꓽ ꓔꓯ ꓟꓽ ꓗꓹ ꓔ ꓡꓳꓺˍ ꓟꓲ ꓟꓽ ꓡꓳ ꓒꓲ ꓣꓳ ꓠꓲꓹ ꓡꓶꓽ ꓔꓯ ꓕꓲ ꓞꓲꓼ ꓒꓴ ꓔꓬ ꓢꓲ ꓡꓳꓸ ꓠꓬꓲ ꓔꓬ ꓥꓳ꓿ ꓮ ꓡꓲꓳ ꓐꓯ ꓠꓬ ꓪꓴ-ꓢ ꓠꓬ ꓙꓽ ꓗꓪ ꓟ ꓥ ꓢꓲ ꓟꓲ ꓠꓯ ꓠꓬꓲ ꓟꓳꓻ ꓓꓴ ꓔꓱꓹ ꓚꓵˍ ꓟ ꓐꓰ ꓢꓯꓼ ꓟꓬ ꓥ ꓡꓳ ꓐꓰ ꓢꓲꓽ ꓫꓬ ꓕꓳ ꓶ ꓗꓪ ꓐꓳ ꓔ ꓟ ꓥ ꓡꓳ꓿ ꓟꓲ ꓠꓯ ꓞꓳ ꓤ ꓐꓴ ꓠꓬ ꓠꓬꓲ ꓟꓳꓻ ꓓꓴ ꓠꓯꓸꓼ ꓗꓪ ꓞꓳ ꓫꓱꓽˍ ꓠꓬ ꓬꓲ ꓠꓲꓹ ꓘꓪ ꓫꓵꓻ ꓢꓲ ꓠꓬꓲ ꓠꓯ ꓞꓲꓹ ꓟ ꓗꓪ ꓙꓰ ꓔꓬ ꓐꓷˍ ꓠꓬ ꓟꓬ ꓐꓲ ꓞꓲ ꓢꓲ ꓥꓴ ꓔꓬ ꓥꓳ꓿ ꓣꓳ ꓚꓲ ꓛꓬ ꓓꓴꓽ ꓙ ꓒꓳꓹ ꓡꓰ ꓡ ꓢꓲ ꓠꓬꓲ ꓝꓴꓲ ꓘꓴꓽ ꓠꓯꓸꓼ ꓗꓪ ꓐꓰ ꓡꓲꓹ ꓙꓰ ꓐ ꓡ ꓠꓹ ꓟ ꓣꓳ ꓢꓯꓼ ꓕꓴ ꓖꓲ ꓓꓴ ꓬꓲ ꓡꓯ꓿ ꓕꓲ ꓠꓬꓲ ꓡꓰ ꓕꓲ ꓠꓬꓲ ꓪꓴ-ꓢ ꓬꓲ ꓠꓲꓹ ꓡꓶꓽ ꓔꓯ ꓛꓳ ꓢꓲ ꓠꓬꓲ ꓪꓴ-ꓢ ꓬꓲ ꓔꓯ ꓫꓱꓸ ꓖꓶˍ ꓐꓯ ꓠꓬ ꓪꓴ-ꓢ ꓥ ꓟꓲ ꓗꓹ ꓛꓲ ꓓꓴ ꓥ ꓡꓳ꓿ ꓠ ꓡꓳ ꓘꓳ ꓣꓴ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿